ꓮꓽ ꓙꓵ ꓢꓲ ꓧꓪ ꓗꓪ ꓮꓸ ꓓꓲꓽ ꓗ ꓛꓬ ꓟ ꓠꓽ ꓥꓪ ꓠꓬꓲ ꓠꓬꓲ ꓝꓲ ꓗꓪ ꓣꓳ ꓑ ꓙꓽ ꓪ ꓠꓽ ꓔ ꓟ ꓢꓲꓽ ꓫꓬ ꓕꓳ ꓶ ꓝꓲ ꓠꓬꓲ ꓟ-ꓕꓲ ꓕꓳ ꓶ 13 ꓕꓱ 53 ꓝꓲ ꓗꓪ ꓐꓰ 58 ꓝꓲ ꓗꓪ ꓛꓲ ꓥ ꓡꓳ꓿ ꓔꓯ ꓥꓳꓽ ꓕꓱ ꓟꓬ ꓟ ꓬꓰ-ꓢꓴ ꓐꓯ ꓗꓷ ꓠꓬꓲ ꓖꓳ ꓗꓪ ꓐꓰ ꓓꓳ ꓙꓰ ꓢꓲ ꓬꓲ ꓚꓲ ꓛꓬ ꓘꓹ ꓠꓽ ꓢ ꓡꓱ ꓗꓪ ꓛꓲ ꓡ ꓠꓬꓲ ꓬꓲ ꓪꓽ ꓓꓴꓽ ꓙꓽ ꓟꓶ ꓠꓽ ꓛꓲ ꓜꓲꓽ ꓦꓲ ꓗꓪ ꓬꓲ ꓪꓽ ꓔꓯ ꓟꓽ ꓖꓶˍ ꓡꓳ꓿ ꓬꓲ ꓪꓽ ꓡꓰ ꓡ ꓞꓳ ꓕꓱ ꓟꓬ ꓠꓬ ꓕꓱ ꓡꓱ ꓫꓵꓽ ꓜꓽ ꓜꓲꓼ ꓠꓲꓹ ꓐꓰ ꓪꓽ ꓠꓬꓲˍ ꓟ ꓟꓬꓱꓽ ꓮ ꓡꓲ ꓗꓪ ꓐꓰ ꓟꓶ ꓗꓷˍ ꓡ꓿ ꓕꓱ ꓟ ꓠꓬ ꓒꓴꓽ ꓙꓲꓽ ꓒ ꓬꓲ ꓮꓸ ꓐꓲ ꓟꓽ ꓥ ꓡ꓿ ꓬꓲ ꓟꓹ ꓟ ꓠꓬ ꓟ-ꓡꓲ ꓟꓬꓱꓽ ꓔ ꓟ ꓟꓽ ꓥ ꓡ꓿ ꓬꓲ ꓠꓬꓲ ꓜꓽ ꓐꓴ ꓠꓬ ꓬ-ꓗꓴˍ ꓐꓰ ꓬꓳ-ꓢꓷˍ ꓐꓰ ꓢꓲ-ꓟꓴˍ ꓐꓰ ꓣꓳ ꓔ ꓟꓽ ꓥ ꓡ꓿ ꓬꓲ ꓠꓬꓲ ꓟꓽ ꓐꓴ ꓠꓬ ꓣꓳ ꓐꓰ ꓕꓲ ꓪꓽ ꓔꓬ ꓡꓳ ꓟꓽ ꓥ ꓡ꓿ ꓡ ꓞꓳ ꓕꓱ ꓟ ꓠꓬ ꓕꓱ ꓟꓬ ꓙꓲꓽ ꓟ ꓮ ꓡꓲ ꓗꓪ ꓐꓰ ꓢꓳ ꓟꓶ ꓗꓷˍ ꓡ ꓐꓰ ꓐꓯˍ ꓡꓳ꓿ ꓖꓳ ꓡꓱ ꓢꓲ ꓬꓲ ꓪꓽ ꓠꓬ ꓬꓲ ꓔꓯ ꓟꓳꓻ ꓟꓽ ꓟꓳꓻ ꓠꓬꓲ ꓛꓲ ꓔꓲ ꓡꓰˍ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓟꓷꓽ ꓠꓷꓹ ꓝꓸ ꓢꓴ ꓠꓽ ꓬꓲ ꓚꓲ ꓛꓬ ꓘꓹ ꓐꓰ ꓚꓲ ꓛꓬ ꓦꓲ ꓗꓪ ꓟꓽ ꓥ ꓠꓬ ꓟꓲ ꓓꓳꓽ ꓟꓽ ꓙꓳ ꓟꓽ ꓗꓷ ꓡꓰ ꓐꓯ ꓖꓶˍ ꓡꓳ꓿ ꓬꓲ ꓪꓽ ꓮꓽ ꓙꓵ ꓠꓬ ꓬꓲ ꓪꓽ ꓟꓽ ꓙꓵ ꓠꓬꓲ ꓬꓲ ꓠꓬ ꓖꓳ ꓗꓪ ꓪꓽ ꓠꓬꓲˍ ꓟ ꓟꓬꓱꓽ ꓮꓽ ꓟꓬꓹ ꓟꓽ ꓬꓲ꓿ ꓠꓬꓲꓸ ꓠꓬꓲ ꓟ ꓢꓲꓽ ꓫꓬ ꓕꓳ ꓶ ꓗꓪ ꓠꓬ ꓘꓹ ꓠꓽ ꓢ ꓡꓳ ꓒꓱ ꓗꓪ ꓬꓰ-ꓢꓴ ꓔꓯ ꓟꓽ ꓘꓴ ꓣꓴˍ ꓟ ꓔꓳ ꓔꓯ ꓣꓳ ꓑ ꓙꓽ ꓟꓶ ꓪ ꓟ ꓥ ꓡꓳ꓿ ꓬꓲ ꓪꓽ ꓠꓬ ꓮꓽ ꓘꓶꓸ ꓓꓴꓽ ꓙꓽ ꓮ ꓡꓲ ꓢꓲ ꓕꓱ ꓕꓲ ꓣꓳ ꓟ ꓠꓬ ꓕꓱ ꓢꓷꓸ ꓠꓲꓹ ꓐꓰ ꓕꓱ ꓪꓽ ꓠꓬꓲˍ ꓟ ꓢꓯꓼ ꓪꓽ ꓔꓯ ꓮ ꓡꓲ ꓗꓪ ꓐꓰ ꓪꓽ ꓦ ꓥ ꓢꓶ ꓐꓰ ꓐꓯ ꓔꓬ ꓡꓳ꓿ ꓐꓯ ꓘꓶꓽ ꓕꓲ ꓟ ꓙꓳˍ ꓟ ꓡꓰ ꓐꓰ ꓕꓳ ꓑꓶ ꓕꓶ ꓑꓶ ꓔꓯ ꓕꓳ ꓶ ꓬꓲ ꓗꓳꓸ ꓔꓯ ꓡꓰ ꓛꓳ ꓢꓲ ꓬꓲ ꓒꓴ ꓞꓶꓹ ꓟ ꓓ꓾ ꓬꓲ ꓗꓳꓸ ꓔꓯ ꓡꓰ ꓛꓳ ꓢꓲ ꓬꓲ ꓒꓴ ꓞꓶꓹ ꓗꓷ ꓥꓳ ꓐꓯ ꓠꓬ ꓣꓳ ꓮꓽ ꓘꓶꓸ ꓛꓲ ꓥꓳ ꓡꓰˍ ꓟ ꓥ ꓡꓳ꓿ ꓕꓱ ꓟ ꓡꓰ ꓐꓰ ꓘꓹ ꓠꓽ ꓢ ꓗꓪ ꓔꓬ ꓟ ꓑ ꓫꓵꓽ ꓐꓴ ꓥ ꓟꓲ ꓢꓲ ꓒꓽ ꓬꓰ-ꓢꓴ ꓔꓯ ꓙꓳ ꓙ ꓢꓴ ꓬꓰ-ꓢꓴ ꓐꓰ ꓟꓽ ꓟꓳꓻ ꓟꓳ ꓬꓲ ꓪꓽ ꓢꓷꓸ ꓡꓰ ꓘꓳˍ ꓟ ꓛꓳ ꓒꓯꓹ ꓕꓲ ꓣꓳˍ ꓡꓰ ꓓꓴꓽ ꓙꓽ ꓔꓬ ꓟ ꓥ ꓡꓳ꓿ ꓬꓰ-ꓢꓴ ꓙꓲ-ꓢꓴ ꓔꓯ ꓓꓴꓽ ꓙˍ ꓟ ꓦ ꓡꓱ ꓙꓱˍ ꓐꓰ ꓙꓳ ꓙ ꓢꓴ ꓬꓰ-ꓢꓴ ꓥꓳ ꓐꓰ ꓟꓽ ꓘꓳ ꓣꓴ ꓟꓽ ꓑꓶꓸ ꓓꓴ ꓕꓱ ꓕꓲ ꓟꓴꓽ ꓗꓪ ꓪꓽ ꓠꓬꓲˍ ꓟ ꓟꓬꓱꓽ ꓮꓽ ꓟꓬꓹ ꓟꓽ ꓬꓲꓼ ꓗꓷˍ ꓟ ꓔꓯ ꓣꓳ ꓡꓳ ꓟꓳꓻ ꓪˍ ꓡꓳ꓿ ꓪꓴ-ꓢ ꓬꓲ ꓐꓯ ꓘꓶꓽ ꓐꓰ ꓫꓸ ꓟꓳ ꓠꓲꓹ ꓠꓬ ꓠꓲꓹ ꓥꓪꓸ ꓟ ꓐꓰ ꓑꓲꓸ ꓦ ꓟ ꓠꓲꓹ ꓟ ꓠꓲꓹ ꓘꓴꓽ ꓗꓪ ꓮ ꓕꓯ ꓥ ꓟꓲ ꓓꓴ ꓡꓰ ꓟꓽ ꓓ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿